ꓥ ꓪ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓹ ꓟ ꓟꓸ ꓟꓲ ꓢꓲ ꓔ ꓟ ꓠꓬ ꓜꓶꓻ ꓐꓶꓽ ꓓꓰꓽ ꓥꓪꓽ ꓟ ꓐꓯ ꓢꓲ ꓠꓲ ꓕꓱ ꓡꓱ ꓢꓳ ꓙ ꓡꓯꓽ ꓘꓳ ꓓꓴ ꓥ꓿ ꓜꓶꓻ ꓐꓶꓽ ꓓꓰꓽ ꓐꓯˍ ꓟ ꓠꓬ ꓜꓶꓻ ꓔꓯ ꓜꓽ ꓢꓴ ꓐꓶꓽ ꓓꓰꓽ ꓥꓪꓽ ꓟ ꓛꓲ ꓟ ꓔꓯ ꓟꓳꓸ ꓣꓳ ꓙ ꓡꓯꓽ ꓘꓳ ꓙꓰ ꓓꓴ ꓥ ꓪ꓿ ꓠꓬꓲ ꓟꓲ ꓟꓳꓼ ꓡꓳ ꓗꓪ ꓠꓬ ꓜꓶꓻ ꓐꓯ ꓤ ꓠꓽ ꓠꓲ ꓡ ꓟꓲ ꓠꓯ ꓧꓪꓽ ꓗꓳ ꓓꓱ ꓢꓯꓸ ꓔꓬ ꓟ ꓔꓯ ꓐꓯ ꓔꓬ ꓥꓳ꓿ ꓧꓪꓽ ꓗꓳ ꓓꓱ ꓟ ꓥ ꓠꓽ ꓫꓵꓽ ꓞꓲ ꓦꓰꓼ ꓞꓲ ꓘꓳꓼ ꓚꓲ ꓙꓳ ꓡꓳ ꓠꓲ ꓠꓲꓹ ꓞ ꓫꓵꓻ ꓝꓲ ꓡꓬ ꓐꓯ ꓓꓴ ꓟ ꓪꓽ ꓘꓴ ꓡꓯꓼ ꓐꓱ ꓫꓵꓽ ꓠꓽ ꓮꓽ ꓘꓶꓸ ꓟꓽ ꓑ ꓙꓽ ꓝꓳˍ ꓥ꓿ ꓜꓶꓻ ꓫꓵꓻ ꓟꓯꓻ ꓫꓵꓻ ꓡ ꓝꓲ ꓢꓲ ꓐꓯ ꓗꓹ ꓠꓬꓹ ꓢꓲ ꓠꓲ ꓪꓴꓸ ꓡꓰ ꓙꓳ ꓐꓯ ꓠꓬꓹ ꓓꓴ ꓟ ꓥꓳ ꓥ꓿ ꓫꓵꓽ ꓞꓲ ꓦꓰꓼ ꓞꓲ ꓘꓳꓼ ꓗꓴꓸ ꓞꓲ ꓘꓳꓼ ꓡꓳˍ ꓖꓶ ꓜꓶꓻ ꓫꓵꓻ ꓡ ꓝꓲ ꓢꓲ ꓔꓲ ꓐꓯˍ ꓥ ꓫꓵꓻ ꓠꓲꓹ ꓫꓵˍ ꓡꓳ ꓠꓲꓹ ꓞ ꓫꓵꓻ ꓡ ꓝꓲˍ ꓐꓯ ꓠꓴ ꓟ ꓠꓽ ꓮ ꓡꓲ ꓔ ꓠꓲ ꓐꓯ ꓟꓽ ꓠꓸ ꓚꓬꓼ ꓟꓲ ꓐꓯ ꓠꓴ ꓥꓪ ꓖꓶ ꓕꓱ ꓡꓱ ꓓꓵꓽ ꓙꓽ ꓠꓬꓲ ꓔꓬ ꓥ꓿ ꓖꓳ ꓡꓱ ꓥ ꓕꓯ ꓠꓬ ꓜꓶꓻ ꓐꓶꓽ ꓓꓰꓽ ꓜꓶꓻ ꓔꓯ ꓓꓳ ꓡꓰ ꓓꓴ ꓜꓶꓻ ꓔꓯ ꓜꓽ ꓓꓴ ꓟ ꓐꓶꓽ ꓓꓰꓽ ꓥꓪꓽ ꓟꓽ ꓟ ꓔꓯ ꓣꓳ ꓙ ꓡꓯꓽ ꓘꓳ ꓓꓴ ꓥ ꓪ꓿ ꓮ ꓡꓲ ꓟ ꓥ ꓟꓲ ꓜꓶꓻ ꓫꓵꓸˍ ꓟ ꓔꓯ ꓠꓽ ꓟꓽ ꓠꓵ ꓢꓴ ꓠꓽ ꓟꓽ ꓙꓳ꓿ ꓜꓽ ꓢ ꓔꓬ ꓢ ꓟ ꓶꓼ ꓛꓳ ꓫꓱꓹ ꓚꓳˍ ꓟ ꓗꓹ ꓛꓲˍ ꓟ ꓔꓯ ꓠꓽ ꓟꓽ ꓘꓳ ꓣꓴ ꓢꓴ ꓠꓽ ꓟꓽ ꓙꓳ꓿ ꓖꓳ ꓡꓱ ꓥ ꓟꓲ ꓠꓬꓲ ꓟꓲ ꓕꓱ ꓗꓪ ꓣꓳ ꓙ ꓡꓯꓽ ꓘꓳ ꓠꓹ ꓟ ꓟꓸ ꓟꓲ ꓟ ꓠꓽ ꓠꓲ ꓜꓶꓻ ꓐꓶꓽ ꓓꓰꓽ ꓥꓪꓽ ꓟꓽ ꓟ ꓔꓯ ꓡꓳꓸ ꓠꓬꓲˍ ꓕꓯ ꓬꓲ ꓪꓴꓸ ꓕꓲ ꓟꓽ ꓟ ꓠꓽ ꓠꓲ ꓐꓯ ꓠꓲꓹ ꓫꓵˍ ꓟ ꓠꓽ ꓠꓲ ꓜꓶꓻ ꓔꓯ ꓜꓽ ꓢꓴ ꓠꓬ ꓦꓯꓹ ꓑꓶꓸˍ ꓡꓰ ꓐꓰ ꓗꓹ ꓟ ꓜꓶꓻ ꓐꓶꓽ ꓓꓰꓽ ꓕꓲ ꓫꓵꓽ ꓙꓳˍ ꓐꓷ ꓐꓯ ꓠꓴ ꓟ ꓠꓲꓹ ꓟ ꓫꓸ ꓟ ꓐꓶꓽ ꓓꓰꓽ ꓥ ꓟꓲ ꓠꓲꓹ ꓟ ꓫꓸ ꓟ ꓐꓶꓽ ꓓꓰꓽ ꓕꓱ ꓟ ꓥ ꓟꓲ ꓦꓯꓹ ꓑꓶꓸ ꓡꓰ ꓣꓳ ꓐꓯ ꓞꓲꓼ ꓚꓵ ꓔꓯ ꓗꓹ ꓗꓪ ꓡꓱꓼ ꓕꓽ ꓠꓽ ꓠꓲꓹ ꓧꓶꓽ ꓜꓰꓼ ꓩꓴˍ ꓟ ꓡꓰ ꓐꓰ ꓣꓳ ꓜꓶꓻ ꓔꓯ ꓥ ꓟꓲ ꓠꓲꓹ ꓟ ꓫꓸ ꓟ ꓗꓪ ꓐꓰ ꓜꓰꓼ ꓩꓴˍ ꓥ ꓙꓳ꓿ ꓬꓲ ꓪꓴꓸ ꓕꓲ ꓘꓶꓽ ꓗꓪ ꓠꓬ ꓠꓲꓹ ꓟ ꓫꓸ ꓟ ꓐꓶꓽ ꓓꓰꓽ ꓕꓱ ꓟ ꓠꓬ ꓥꓳꓽ ꓙꓱ ꓕꓳ ꓶ 17 ꓕꓱ 22 ꓝꓲꓸ ꓗꓪ ꓐꓳ ꓔ ꓡꓳ꓿ ꓪ ꓧꓶ ꓪ ꓡꓰ ꓗꓹ ꓟ ꓠꓬ ꓜꓶꓻ ꓫꓵꓻ ꓡ ꓓꓴ ꓠꓯ ꓞꓲꓼ ꓥ ꓡꓳ꓿ ꓠꓲꓹ ꓫꓸ ꓟꓬ ꓫꓸ ꓟ ꓡꓰ ꓗꓳ ꓓꓱꓽ ꓔꓯ ꓢꓯꓼ ꓐꓽ ꓡꓰ ꓝꓲˍ ꓡꓳ꓿ ꓪꓴꓽ ꓔꓳ ꓔꓯ ꓓꓳꓽ ꓡꓰ ꓝꓲˍ ꓡꓳ꓿ ꓗꓳ ꓓꓱꓽ ꓔꓯ ꓢꓯꓼ ꓐꓽ ꓡꓰ ꓝꓲˍ ꓡꓳ꓿ ꓜꓶꓻ ꓫꓵꓻ ꓟꓯꓻ ꓫꓵˍ ꓟ ꓠꓬ ꓪ ꓧꓶ ꓪ ꓡꓰ ꓟ ꓥ ꓪ ꓙꓳ꓿ ꓠꓲꓹ ꓫꓸ ꓟꓬ ꓫꓸ ꓟ ꓠꓬ ꓜꓶꓻ ꓐꓶꓽ ꓓꓰꓽ ꓥ ꓢꓲ ꓜꓶꓻ ꓔꓯ ꓢꓯꓼ ꓐꓽ ꓡꓰ ꓝꓲ ꓓꓴ ꓐꓯ ꓘꓶꓽ ꓥ ꓡꓳ ꓐꓰ ꓢꓲꓽ ꓫꓬ ꓕꓳ ꓶ ꓗꓪ ꓐꓰ ꓡꓳꓸ ꓠꓬꓹ ꓕꓯ ꓥꓳꓽ ꓙꓱ ꓐꓳ ꓢꓴ ꓡꓰ 17 ꓕꓱ 22 ꓝꓲ ꓠꓯꓸꓼ ꓗꓪ ꓠꓬ ꓜꓶꓻ ꓫꓵꓻ ꓠꓹ ꓟ ꓠꓬ ꓪ ꓧꓶ ꓪ ꓡꓰ ꓗꓹ ꓕꓱ ꓟ ꓠꓬ ꓜꓶꓻ ꓫꓵꓻ ꓡ ꓓꓴ ꓠꓯ ꓞꓲꓼ ꓥ ꓐꓯ ꓓꓴ ꓟ ꓣꓳ ꓔꓯ ꓕꓱ ꓡꓱ ꓢꓲꓽ ꓫꓬ ꓕꓳ ꓶ ꓗꓪ ꓕꓱ ꓡꓱ ꓐꓯ ꓖꓶ ꓡ ꓐꓷ꓿ ꓠꓬꓲꓸ ꓟꓲ ꓜꓽ ꓖꓴ ꓜꓽ ꓟꓶ ꓮꓽ ꓘꓶꓸ ꓑꓱꓹ ꓡꓯꓽ ꓘꓳ ꓠꓴ ꓐꓯ ꓥꓪ ꓟꓽ ꓘꓳ ꓥꓪ ꓐꓯ ꓠꓴ ꓟꓽ ꓘꓳ ꓢꓲ ꓠꓲꓹ ꓟ ꓗꓹ ꓟ ꓛꓲ ꓛꓲ ꓔ ꓤ ꓠꓴ ꓔꓯ ꓪꓽ ꓢꓴ ꓠꓲꓹ ꓫꓸ ꓡ ꓫꓵꓽ ꓡꓰ ꓪꓽ ꓢꓴ ꓠꓲꓹ ꓟꓽ ꓫꓵ꓿ ꓕꓱ ꓗꓪ ꓣꓳ ꓑ ꓔꓬ ꓕꓲ ꓣꓳ ꓔ ꓡꓰ ꓥ ꓔꓯ ꓓꓰ ꓐꓯ ꓐꓷˍ ꓥꓳ ꓐꓯ ꓓꓴ ꓟ ꓪꓴꓸ ꓗꓪ ꓕꓲ ꓧꓪꓹ ꓠꓲꓹ ꓢꓲꓽ ꓟꓵ ꓢꓴ ꓢꓲ ꓗꓪ ꓠꓲꓹ ꓢꓲꓽ ꓠꓲ ꓮ ꓡꓲ ꓠꓲꓹ ꓟ ꓫꓸ ꓔ ꓕꓽ ꓠꓽ ꓗꓹ ꓛꓲ ꓓꓴ ꓠꓽ ꓟꓽ ꓙꓳ꓿ ꓪꓽ ꓧꓶ ꓪ ꓡꓰ ꓧꓶ ꓓꓴ ꓖꓶ ꓟꓽ ꓙꓳ꓾ ꓪꓽ ꓢꓴ ꓓꓴ ꓖꓶ ꓟꓽ ꓙꓳ꓿ ꓕꓱ ꓡꓱ ꓔꓳꓸ ꓫꓵꓽ ꓥ ꓪ꓿ ꓬꓲꓼ ꓤ ꓬꓲ ꓤ ꓐꓴ ꓕꓱ ꓟ ꓔꓯ ꓐꓯ ꓠꓲꓹ ꓫꓵˍ ꓕꓯ ꓥꓪ ꓠꓴꓽ ꓗꓳꓸ ꓡ ꓟ ꓗꓪ ꓑꓲ ꓠꓴ ꓜꓳꓽ ꓟꓵꓽ ꓗꓪ ꓔꓬ ꓕꓯ ꓕꓱ ꓡꓱ ꓔ ꓥ꓿ ꓬꓲ ꓤ ꓟ ꓤ ꓔꓲꓸ ꓕꓲ ꓣꓳ ꓙꓳ ꓥ꓿ ꓬꓲ ꓢꓲ ꓟ ꓟ ꓮ ꓗꓪ ꓧꓪ ꓡꓰ ꓧꓪ ꓟꓽ ꓪ꓾ ꓮ ꓗꓪ ꓧꓪ ꓡꓰ ꓧꓪ ꓟꓽ ꓪ ꓙꓳ꓿ ꓮ ꓡꓲ ꓡꓳꓼ ꓬꓲ ꓢꓲ ꓠꓲ ꓮ ꓕꓯ ꓬꓲ ꓟ ꓟ ꓤ ꓟꓶ ꓤ ꓟꓽ ꓥ ꓖꓶ ꓠꓲ ꓮꓽ ꓠꓱ ꓮ ꓟꓶ ꓠꓴ ꓪꓽ ꓔꓯ ꓠꓽ ꓟꓽ ꓐꓯˍ ꓖꓳ ꓕꓯ ꓗꓳꓸ ꓡ ꓟ ꓗꓪ ꓤ ꓟꓶ ꓤ ꓠꓬ ꓟꓷꓽ ꓠꓷꓹ ꓮꓽ ꓘꓶꓸ ꓟꓬꓽ ꓠ ꓫꓸ ꓪ ꓮꓽ ꓘꓶꓸ ꓕꓱ ꓫꓵꓽ ꓖꓳ ꓡꓯ ꓥ꓿ ꓙꓲ ꓙꓲ ꓟꓽ ꓙꓲ ꓡꓰ ꓑꓯꓼ ꓡꓯꓼ ꓑꓯꓼ ꓡꓯꓼ ꓐꓯ ꓠꓴ ꓪꓴꓸ ꓡꓰ ꓕꓱ ꓚꓰꓼ ꓟ ꓟꓬꓽ ꓠꓬꓲ ꓟ ꓤ ꓟꓶ ꓤ ꓫꓱꓹ ꓠꓽ ꓮ ꓡꓲ ꓟꓷꓽ ꓠꓷꓹ ꓟꓬꓽ ꓢꓴ ꓕꓲ ꓔꓲ ꓥ ꓐꓷ ꓐꓯ ꓓꓴ ꓢꓲ ꓢꓷꓸ ꓪ ꓓ ꓞꓳ ꓑ ꓤ ꓠꓯ ꓮꓽ ꓘꓶꓸ ꓟꓽ ꓕꓱ꓿ ꓕꓱ ꓢꓴ ꓕꓲ ꓖꓼ ꓪꓽ ꓠꓯ ꓙꓳˍ ꓥꓳ ꓖꓳ ꓡꓱ ꓠꓬ ꓟꓽ ꓕꓱ꓿ ꓬꓲ ꓟ ꓟ ꓟꓷꓽ ꓠꓷꓹ ꓑꓯꓼ ꓡꓯꓼ ꓑꓯꓼ ꓡꓯꓼ ꓔ ꓢꓲ ꓠꓲ ꓕꓲ ꓐꓯ ꓙꓳ꓿ ꓮ ꓟꓳ ꓠꓴ ꓟꓷꓽ ꓠꓷꓹ ꓟ ꓕꓱ ꓡꓱ ꓔ ꓪꓽ ꓠꓲ ꓠꓴ ꓛꓲ ꓟ ꓖꓶ ꓠꓴ ꓔꓯ ꓕꓲ ꓟ ꓡꓰ ꓟꓽ ꓪꓽ ꓡ꓿ ꓥꓪ ꓦꓲ ꓢꓲ ꓟ ꓟꓽ ꓪ ꓟ ꓖꓶ ꓠꓴ ꓙꓲ ꓙꓳ ꓥ ꓐꓯ ꓠꓴ ꓟ ꓬꓲ ꓤ ꓤ ꓔꓲ ꓟ ꓠꓲ ꓕꓲ ꓡꓲ ꓗ ꓣꓳ ꓙꓳ꓿ ꓮ ꓕꓯ ꓟ ꓟ ꓠꓲ ꓟ ꓘꓶꓽ ꓫꓸ ꓡꓳ ꓥ꓾ ꓗꓹ ꓟ ꓛꓲ ꓡꓳ꓾ ꓠꓲ ꓟ ꓠꓻ ꓡꓳ꓾ ꓠꓲ ꓟ ꓠꓻ ꓡꓰ ꓕꓽ ꓠꓽ ꓠꓲ ꓥꓳ ꓮ ꓟ ꓠꓬꓲ ꓟ ꓑꓶꓸ ꓓꓴ ꓠꓴ ꓦꓲ ꓢꓲ ꓟ ꓟꓽ ꓪ ꓟ ꓠꓴ ꓑꓶꓸ ꓓꓴ ꓐꓷ ꓥ ꓑꓶꓸ ꓓꓴ ꓐꓷ ꓠꓲ ꓐꓯ ꓕꓯ ꓑꓲ ꓠꓴ ꓜꓳꓽ ꓡꓳ ꓟ ꓗꓪ ꓙꓳ ꓐꓴ ꓞꓲ ꓟ ꓕꓲ ꓒꓵꓹ ꓤ ꓟ ꓔꓯꓹ ꓢꓲ ꓠꓲ ꓮ ꓗꓴ ꓐꓵ ꓞꓶꓽ ꓞꓲꓼ ꓬꓰ ꓪ ꓡꓰ ꓙꓰ ꓗꓹ ꓢꓲ ꓠꓲ ꓙꓳ ꓙꓳ ꓮꓸ ꓙꓵ ꓙꓲ ꓑꓲ ꓟ ꓗꓪ ꓞꓳ ꓮꓸ ꓫꓵ ꓦ ꓐ ꓬꓲ ꓫꓵ ꓟꓳ ꓧꓪ ꓓ ꓛꓲ ꓝꓲ ꓠꓯꓸ ꓓ ꓟ ꓗꓪ ꓔꓲ ꓫꓵ ꓓꓳ ꓙꓳ ꓟꓳ ꓟꓳ ꓢꓲ ꓮ ꓡꓲ ꓔ ꓠꓲ ꓠꓲꓹ ꓟ ꓫꓸ ꓟ ꓐꓶꓽ ꓓꓰ ꓠꓽ ꓜꓶꓻ ꓔꓯ ꓓꓳ ꓡꓰ ꓝꓲ ꓐꓯˍ ꓟ ꓕꓱ ꓡꓱ ꓫꓵꓽ ꓔꓯ ꓐꓯˍ꓿ ꓠꓲꓹ ꓟ ꓫꓸ ꓡ ꓕꓽ ꓠꓽ ꓠꓲ ꓫꓵꓻ ꓝꓲꓸ ꓟꓽ ꓛꓲ ꓫꓵꓻ ꓠꓲꓹ ꓫꓵ ꓡ ꓠꓻ ꓝꓲꓸ ꓟꓽ ꓛꓲ ꓖꓶ ꓠꓻ ꓡ ꓐꓯ ꓓꓴ ꓟ ꓠꓲꓹ ꓟ ꓫꓸ ꓟ ꓜꓶꓻ ꓐꓶꓽ ꓓꓰ ꓠꓽ ꓠꓲ ꓮ ꓡꓲ ꓠꓲꓹ ꓟ ꓟꓽ ꓘꓶꓽ ꓫꓸ ꓡꓰ ꓬꓲ ꓤ ꓟ ꓡꓰ ꓡꓯꓼ ꓧꓹ ꓡ꓿ ꓠꓴ ꓛꓲꓽ ꓟ ꓟꓽ ꓪ ꓓꓴ ꓠꓴ ꓑꓶꓸ ꓓꓴ ꓐꓯ ꓕꓽ ꓠꓽ ꓠꓲ ꓠꓲꓹ ꓟ ꓘꓶꓸ ꓠꓻ ꓡꓰ ꓕꓽ ꓠꓽ ꓠꓲ ꓥ ꓤ ꓬꓲ ꓦꓲ ꓢꓲ ꓟ ꓟꓽ ꓪ ꓟ ꓥ ꓑꓶꓸ ꓓꓴ ꓙꓳ ꓐꓯ ꓢꓲ ꓠꓲꓹ ꓟ ꓟ ꓫꓸ ꓟꓲ ꓜꓲ ꓡꓰ ꓟ ꓑꓶꓸ ꓓꓴ ꓮꓸ ꓙꓬ ꓔꓷꓹ ꓫꓵ ꓕꓱ ꓡꓱ ꓗꓷ ꓡꓰ ꓪ꓿ ꓬꓴ-ꓓ ꓫꓵꓻ ꓟ ꓥ ꓟꓲ ꓕꓱ ꓡꓱ ꓥꓳ꓿ ꓪꓴ-ꓢ ꓤ ꓔꓲ ꓬꓰ-ꓢꓴ ꓔꓯ ꓪꓴꓽ ꓤ ꓗꓷ ꓟ ꓪꓴ-ꓢ ꓤ ꓔꓲ ꓥ ꓟ ꓢꓷꓸ꓾ ꓢꓯꓼ ꓟꓬ ꓢꓲ ꓒꓽ ꓥ ꓟ ꓢꓷꓸ꓿ ꓖꓳ ꓡꓱ ꓥ ꓟꓲ ꓬꓲ ꓔꓯ ꓢꓹ ꓓꓯ ꓡꓰ ꓙꓵꓽ ꓔꓬ ꓟ ꓑꓶꓸ ꓓꓴ ꓬꓲ ꓡꓲꓽ ꓬꓲ ꓗ ꓫꓵ ꓔꓯ ꓟꓽ ꓛꓳ ꓟ ꓑꓶꓸ ꓓꓴ ꓟꓬꓱꓽ ꓬꓲꓻ ꓟꓬꓽ ꓡꓰˍ ꓕꓯ ꓠꓬ ꓣꓳ ꓜꓶꓻ ꓔꓯ ꓠꓻ ꓡꓰ ꓝꓲˍ ꓐꓷ꓿ ꓖꓳ ꓡꓱ ꓥ ꓟ ꓑꓶꓸ ꓓꓴ ꓢꓯꓸ ꓔꓬ ꓟ ꓦꓬꓼ ꓠꓬꓲ ꓗꓪ ꓮ ꓡꓲ ꓥ ꓟꓲ ꓬꓲ ꓖ ꓙꓳ ꓙꓳˍ ꓡꓰ ꓬꓰ ꓢꓲ ꓠꓬꓲ ꓣꓳ ꓠꓬ ꓙꓽ ꓗꓴꓸ ꓠꓲꓹ ꓙꓳ ꓙꓳˍ ꓡꓰ ꓕꓲ ꓕꓲˍ ꓡꓰ ꓪꓴ-ꓢ ꓤ ꓠꓱ ꓐꓴ ꓠꓬ ꓕꓱ ꓡꓱ ꓢꓯꓸ ꓔꓬ ꓢꓲ ꓠꓬꓲ ꓪꓴ-ꓢ ꓟꓲ ꓓꓳꓽ ꓔꓯ ꓛꓵꓽ ꓔꓴ ꓢꓴ ꓦ ꓗꓪ ꓬꓲ ꓢꓶꓽ ꓟꓬꓹ ꓓꓱꓼ ꓡ ꓢꓴ ꓪꓴ-ꓢ ꓤ ꓠꓱ ꓒꓬꓱꓼ ꓡ ꓝꓲ ꓡꓯ ꓐꓰ ꓮꓽ ꓙꓵ ꓢꓴ ꓔꓯ ꓕꓱ ꓡꓱ ꓢꓯꓼ ꓖꓶˍ ꓥꓳ꓿ ꓪꓽ ꓘꓴˍ ꓠꓲ ꓐꓹ ꓐ ꓪꓴ-ꓢ ꓐꓯ ꓘꓶꓽ ꓠꓴ ꓖꓶ ꓡ ꓠꓬꓲ ꓠꓴ ꓔꓯ ꓫꓸ ꓟꓳ ꓪ꓿ ꓠꓬꓲꓸ ꓟꓲ ꓠꓴ ꓤ ꓠꓴ ꓠꓱ ꓐꓴ ꓔꓯ ꓥ ꓟꓲ ꓐꓯ ꓘꓶꓽ ꓕꓱ ꓟꓬ ꓟ ꓮꓽ ꓙꓵ ꓠꓲꓹ ꓟ ꓠꓯꓸꓼ ꓗꓪ ꓗꓷ ꓔ ꓢꓲ ꓟꓲ ꓠꓯ ꓗꓪ ꓢꓯꓸ ꓔꓬ ꓟ ꓜꓶꓻ ꓦꓬꓼ ꓠꓬꓲ ꓥ ꓕ ꓑꓳꓸ ꓗꓪ ꓡꓯꓼ ꓘꓶꓽ ꓡꓯꓼ ꓶꓸ ꓮꓸ ꓫꓵ ꓘꓶꓻ ꓡꓶꓽ ꓓꓴ ꓟꓽ ꓙꓳ ꓙꓳ ꓜꓶꓻ ꓔꓯ ꓥ ꓟꓲ ꓗꓹ ꓛꓲ ꓛꓲ ꓐꓰ ꓢꓯꓸ ꓔꓬ ꓢꓲ ꓠꓬꓲ ꓜꓶꓻ ꓙꓳ ꓟꓯꓻ ꓙꓳ ꓢꓲ ꓠꓬꓲ ꓠꓴ ꓟꓲꓽ ꓐꓬꓱꓼ ꓘꓶꓽ ꓗꓪ ꓮꓽ ꓟꓬꓹ ꓬꓰ ꓐ ꓡ ꓠꓹ ꓟ ꓦ ꓗꓪ ꓬꓲ ꓢꓶꓽ ꓮꓽ ꓟꓬꓹ ꓓꓵˍ ꓟ ꓡꓯꓼ ꓗꓸ ꓡꓯꓼ ꓟꓲ ꓐꓴ ꓒꓬꓱꓼ ꓡ ꓠꓹ ꓟ ꓠꓴ ꓢꓲ ꓤ ꓕꓲ ꓣꓳ ꓡꓰ ꓕꓲ ꓣꓳ ꓔꓯ ꓙꓽ ꓗꓴꓸ ꓠꓲꓹ ꓙꓳ ꓙꓳˍ ꓡꓰ ꓮꓸ ꓫꓵ ꓟꓲꓽ ꓬꓲꓻ ꓗꓪ ꓥ ꓟꓲ ꓬꓲ ꓜꓶ ꓐꓰ ꓐꓱ ꓦꓰꓽ ꓗꓪ ꓟ ꓢꓷꓸ ꓠꓲꓹ ꓖꓶ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ ꓟꓸ ꓟꓲ ꓠꓬ ꓕꓲ ꓗꓪ ꓛꓲ ꓥ ꓪ꓿